ꓮꓽ ꓙꓵ ꓢꓴ ꓧꓪ ꓧꓪ ꓠꓲꓹ ꓠꓴ ꓟ ꓮꓽ ꓐꓽ ꓟ ꓐꓴ ꓐꓰ ꓮ ꓬꓲꓼ ꓠꓬꓲ ꓤ ꓐꓴ ꓕꓱ ꓕꓲ ꓙꓵꓹ Dialogue with the Poor ꓐꓯ ꓟ ꓫꓸ ꓢꓴ ꓟꓶꓽ ꓢꓴ ꓐꓰ ꓫꓸ ꓕꓱ ꓟ ꓐꓯ ꓟ ꓙꓵꓽ ꓗꓪ ꓠꓬ ꓫꓸ ꓢꓴ ꓟꓶꓽ ꓢꓴ ꓔꓯ ꓮ ꓡꓲ ꓙꓱꓽ ꓙ ꓠꓹ ꓟ ꓐꓯ ꓟ ꓔꓯ ꓣꓳ ꓠ ꓠꓹ ꓠꓬꓲ ꓓꓴ ꓬꓲ ꓡꓯ꓿ ꓕꓱ ꓕꓲ ꓘꓴꓸ ꓗꓪ ꓫꓸ ꓕꓱ ꓟ ꓐꓯ ꓟ Dialogue ꓐꓯ ꓟ ꓠꓬ ꓬꓲ ꓟꓸ ꓟꓲꓽ ꓠꓬ ꓫꓸ ꓢꓴ ꓟꓶꓽ ꓢꓴ ꓐꓰ ꓫꓸ ꓕꓱ ꓟ ꓓꓰꓽ ꓔꓯ ꓐꓯ ꓠꓲꓹ ꓫꓵ ꓟ ꓟꓽ ꓥ꓿ ꓕꓱ ꓟ ꓠꓬ ꓠꓬꓲꓸ ꓠꓬꓲ ꓟꓲ ꓠꓯ ꓗꓪ ꓢꓲꓽ ꓫꓬ ꓕꓳ ꓶ ꓚꓱꓹ ꓔꓯ ꓟꓳꓸ ꓪꓴ-ꓢ ꓟꓬꓱꓽ ꓚꓱꓹ ꓔꓯ ꓟꓳꓸ ꓢꓲ ꓠꓲꓹ ꓙꓳ ꓒ ꓐꓴ ꓜꓱꓽ ꓟ ꓫꓸ ꓪ ꓘꓶꓽ ꓕꓲ ꓘꓶꓽ ꓥ ꓡꓳ꓿ ꓕꓱ ꓟ ꓠꓬ ꓮꓸ ꓫꓵ ꓔꓯ ꓐꓯ ꓠꓲꓹ ꓫꓵ ꓥ ꓐꓯ ꓠꓬ ꓫꓸ ꓢꓴ ꓟꓶꓽ ꓢꓴ ꓐꓰ ꓫꓸ ꓕꓱ ꓟ ꓡꓰ ꓟꓽ ꓞꓲ ꓬꓲ ꓪꓽ ꓠꓯꓸꓼ ꓗꓪ ꓔꓳꓹ ꓜꓳꓽ ꓟ ꓬꓲ ꓪꓽ ꓠꓲꓹ ꓟ ꓠꓯꓸꓼ ꓗꓪ ꓔꓳꓹ ꓜꓳꓽ ꓟ ꓔꓯ ꓣꓳꓽ ꓥ ꓟꓲ ꓔꓳꓹ ꓜꓳꓽ ꓠꓬꓲ ꓢꓲ ꓠꓬꓲ ꓬꓲ ꓪꓽ ꓠꓯꓸꓼ ꓗꓪ ꓣꓱꓽ ꓬꓯꓼ ꓟ ꓔꓯ ꓖꓶ ꓢꓲ ꓠꓬꓲ ꓬꓲ ꓪꓽ ꓔꓯ ꓚꓱꓹ ꓙ ꓠꓹ ꓟ ꓐꓰ ꓥ ꓡꓳ꓿ ꓢꓲ ꓒꓽ ꓬꓰ-ꓢꓴ ꓠꓬ ꓬꓲ ꓠꓬ ꓪꓴ-ꓢ ꓥ ꓡꓳ꓿ ꓖꓳ ꓡꓱ ꓥ ꓟꓲ ꓬꓲ ꓠꓬ ꓝꓴꓲ ꓙꓳ ꓢꓴ ꓟꓲ ꓠꓯ ꓞꓳ ꓤ ꓠꓯꓸꓼ ꓗꓪ ꓬꓯꓼ ꓡ ꓢꓲ ꓠꓲ ꓣꓳꓽ ꓟꓲ ꓠꓯ ꓞꓳ ꓤ ꓔꓯ ꓚꓱꓹ ꓙ ꓟ ꓡꓰ ꓐꓰ ꓕꓲ ꓡꓰ ꓬꓲ ꓠꓬ ꓟꓲ ꓠꓯ ꓞꓳ ꓤ ꓔꓳꓹ ꓜꓳꓽ ꓟ ꓔꓯ ꓟꓲ ꓠꓯ ꓞꓳ ꓤ ꓟꓬꓽ ꓠꓬꓲ ꓐꓶ ꓠꓬꓲ ꓫꓸ ꓢꓴ ꓟꓶꓽ ꓢꓴ ꓔꓳꓹ ꓜꓳꓽ ꓟ ꓡꓰ ꓐꓰ ꓕꓲ ꓡꓰ ꓢꓲ ꓒꓽ ꓬꓰ-ꓢꓴ ꓥ ꓟꓲ ꓟꓲ ꓠꓯ ꓞꓳ ꓤ ꓒꓬꓱꓼ ꓡ ꓢꓲ ꓠꓲ ꓬꓲ ꓥ ꓟꓲ ꓔꓳꓹ ꓜꓳꓽ ꓠꓬꓲꓳ꓿ ꓖꓳ ꓡꓱ ꓢꓲ ꓠꓬꓲ ꓟꓲ ꓠꓯ ꓞꓳ ꓤ ꓔꓯ ꓚꓱꓹ ꓙ ꓟ ꓥ ꓡꓳ꓿ ꓖꓳ ꓟ ꓡꓰ ꓐꓰ ꓕꓲ ꓡꓰ ꓠꓬꓲꓸ ꓠꓬꓲ ꓣꓳꓽ ꓟꓬꓱꓽ ꓓꓽ ꓟ ꓥ ꓟꓲ ꓫꓸ ꓢꓴ ꓟꓶꓽ ꓢꓴ ꓠꓯꓸꓼ ꓗꓪ ꓣꓳꓽ ꓥ ꓟꓲ ꓢꓲ ꓒꓽ ꓬꓰ-ꓢꓴ ꓬꓯꓼ ꓡ ꓟ ꓡꓰ ꓐꓰ ꓣꓳꓽ ꓥ ꓟꓲ ꓙꓲ ꓢꓲ ꓠꓲ ꓫꓸ ꓢꓴ ꓟꓶꓽ ꓢꓴ ꓔꓯ ꓚꓱꓹ ꓙ ꓠꓹ ꓟ ꓐꓲ ꓶ ꓥ ꓡꓳ꓿ ꓕꓱ ꓡꓱ ꓚꓱꓹ ꓙ ꓟ ꓠꓯꓸꓼ ꓗꓪ ꓣꓳꓽ ꓬꓲꓻ ꓔ ꓟ ꓟꓬꓱꓽ ꓓꓽ ꓟ ꓠꓬ ꓠꓬꓲꓽ ꓫꓵꓽ ꓥ ꓡꓳ꓿ ꓕꓲ ꓫꓵꓽ ꓠꓬ ꓮꓸ ꓫꓵ ꓥ ꓐꓯ ꓠꓬ ꓦ ꓕꓲ ꓒꓳꓹ ꓔꓯ ꓢꓲ ꓚꓱꓹ ꓙ ꓠꓹ ꓟ ꓥ ꓡꓳ꓿ ꓠꓬꓲꓽ ꓫꓵꓽ ꓠꓬ ꓟꓲ ꓠꓯ ꓕꓲ ꓒꓳꓹ ꓔꓯ ꓢꓲ ꓚꓱꓹ ꓙ ꓠꓹ ꓟ ꓐꓲ ꓶ ꓥ ꓡꓳ꓿ ꓦ ꓕꓲ ꓒꓳꓹ ꓔꓯ ꓢꓲ ꓗꓪ ꓔꓯ ꓥꓳꓽ ꓐꓯ ꓠꓬ ꓝꓴꓲ ꓠꓯꓸꓼ ꓗꓪ ꓓꓰꓽ ꓞꓹ ꓢꓴ ꓖꓳ ꓟ ꓡꓰ ꓟꓽ ꓞꓲ ꓦ ꓢꓯꓼ ꓟꓽ ꓙꓳ ꓢꓴ ꓔꓯ ꓦ ꓢꓯꓼ ꓡꓴꓽ ꓖꓶ ꓠꓹ ꓟ ꓚꓱꓹ ꓙ ꓠꓹ ꓟ ꓙꓲ ꓠꓲꓹ ꓠꓯꓸꓼ ꓗꓪ ꓧꓶꓸ ꓡꓰ ꓢꓴ ꓔꓯ ꓔꓱꓹ ꓠꓹ ꓟ ꓕꓲ ꓡꓱ ꓫꓵꓽ ꓟꓬꓱꓽ ꓔꓯ ꓣꓳꓽ ꓬꓰ ꓠ ꓗꓹ ꓡꓳ꓿ ꓖꓳ ꓟ ꓡꓰ ꓐꓰ ꓕꓲ ꓡꓰ ꓠꓬꓲꓸ ꓠꓬꓲ ꓣꓳꓽ ꓬꓰ ꓔ ꓟ ꓠꓬꓲꓽ ꓫꓵꓽ ꓕꓲ ꓫꓵꓽ ꓠꓬ ꓟꓲ ꓠꓯ ꓕꓲ ꓒꓳꓹ ꓔꓯ ꓢꓲ ꓥ ꓡꓳ꓿ ꓮ ꓡꓲ ꓬꓰ ꓔ ꓥ ꓐꓯ ꓠꓬ ꓫꓸ ꓢꓴ ꓟꓶꓽ ꓢꓴ ꓔꓯ ꓣꓳꓽ ꓚꓱꓹ ꓙ ꓠꓹ ꓟ ꓐꓲ ꓶ ꓥ ꓡꓳ꓿ ꓠꓬꓲꓸ ꓠꓬꓲ ꓢꓲ ꓒꓽ ꓬꓰ-ꓢꓴ ꓬꓯꓼ ꓡ ꓟ ꓥ ꓟꓲ ꓕꓱ ꓠꓬꓲꓽ ꓫꓵꓽ ꓐꓲ ꓶ ꓬꓯꓼ ꓡ ꓟ ꓥ ꓐꓷ꓿ ꓕꓲ ꓐꓱ ꓓꓵꓽ ꓙꓽ ꓟ ꓠꓬ ꓢꓲ ꓒꓽ ꓬꓰ-ꓢꓴ ꓬꓯꓼ ꓡ ꓟ ꓠꓬ ꓦ ꓕꓲ ꓒꓳꓹ ꓔꓯ ꓢꓲ ꓓꓰꓽ ꓚꓱꓹ ꓙ ꓠꓹ ꓟ ꓐꓲ ꓶ ꓥ ꓡꓳ ꓐꓰ ꓕꓱ ꓡꓱ ꓓꓵꓽ ꓙꓽ ꓡꓳ꓿ ꓟꓽ ꓥ꓿ ꓢꓲ ꓒꓽ ꓬꓰ-ꓢꓴ ꓟꓲ ꓠꓯ ꓗꓪ ꓬꓯꓼ ꓡ ꓟ ꓠꓬ ꓦ ꓔꓯ ꓢꓲ ꓥ ꓟꓲ ꓧꓪꓽ ꓗꓳ ꓓꓱ ꓕꓲ ꓒꓳꓹ ꓗꓳꓹ ꓔꓯ ꓢꓲ ꓥ ꓟꓲ ꓚꓱꓹ ꓙ ꓠꓹ ꓟ ꓐꓱ ꓬꓲꓼ ꓡ ꓟ ꓥ ꓐꓷ꓿ ꓮ ꓡꓲꓳ ꓐꓯ ꓠꓬ ꓬꓲ ꓠꓬ ꓠꓻ ꓢꓴ ꓒꓬꓱꓽ ꓢꓴ ꓔꓯ ꓠꓻ ꓫꓬ ꓒꓬꓱꓽ ꓫꓬ ꓖꓶˍ ꓟ꓾ ꓔ ꓟ ꓩꓴ ꓓꓰ ꓢꓴ ꓔꓯ ꓠꓻ ꓫꓬ ꓒꓬꓱꓽ ꓫꓬ ꓖꓶˍ ꓟ꓾ ꓫꓵꓻ ꓢꓴ ꓔꓯ ꓡꓰ ꓢꓯꓸ ꓬꓲꓼ ꓡ ꓝꓲˍ ꓟ ꓕꓱ ꓡꓱ ꓫꓵꓽ ꓟꓬꓱꓽ ꓬꓰˍ ꓡꓳ꓿ ꓠꓲꓹ ꓫꓸ ꓟꓬ ꓫꓸ ꓢꓴ ꓔꓯ ꓠꓲꓹ ꓗꓴ ꓟꓬ ꓗꓴ ꓖꓶˍ ꓟ ꓕꓱ ꓡꓱ ꓫꓵꓽ ꓬꓰˍ ꓡꓳ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓠꓬ ꓧꓪꓽ ꓗꓳ ꓓꓱꓽ ꓔꓯ ꓢꓲ ꓥ ꓟꓲ ꓚꓱꓹ ꓙˍ ꓟ ꓢꓲ ꓒꓽ ꓥ ꓐꓷ꓿ ꓠꓬꓲꓸ ꓠꓬꓲ ꓣꓳ ꓪꓴ-ꓢ ꓟꓬꓱꓽ ꓟꓯꓻ ꓢꓴ ꓪꓴ-ꓢ ꓢꓲ ꓤ ꓐꓴ ꓪꓴ-ꓢ ꓤ ꓠꓱ ꓐꓴ ꓠꓬ ꓕꓱ ꓟ ꓡꓰ ꓐꓰ ꓕꓲ ꓡꓰ ꓬꓰ ꓠ ꓗꓹ ꓡꓳ꓿ ꓣꓳ ꓟꓲ ꓠꓯ ꓞꓳ ꓤ ꓔꓯ ꓦ ꓕꓲ ꓑꓳ ꓔꓯ ꓢꓲ ꓗꓪ ꓓꓰꓽ ꓟꓽ ꓥ꓾ ꓧꓪꓽ ꓗꓳ ꓓꓱꓽ ꓕꓲ ꓑꓳ ꓔꓯ ꓢꓲ ꓗꓪ ꓥ ꓟꓲ ꓚꓱꓹ ꓙ ꓠ ꓗꓹ ꓡꓳ꓿ ꓠꓬꓲꓸ ꓠꓬꓲ ꓢꓲ ꓒꓽ ꓬꓰ-ꓢꓴ ꓡꓰ ꓢꓲꓽ ꓫꓬ ꓕꓲ ꓗꓪ ꓖ ꓟꓸ ꓒ ꓐꓴˍ ꓐꓰ ꓒ-ꓡꓲ-ꓢꓷ ꓐꓴ ꓔꓯ ꓡꓰ ꓐꓯ ꓥ ꓐꓯ ꓠꓬ ꓔꓱꓹ ꓜꓳꓽˍ ꓟ ꓐꓰ ꓫꓱꓸ ꓤˍ ꓟ ꓐꓰ ꓙꓲ ꓠꓲꓹ ꓠꓬ ꓠꓴ ꓪꓽ ꓟꓽ ꓬꓰ꓿ ꓕꓱ ꓟ ꓠꓽ ꓠꓴ ꓪꓽ ꓬꓰ ꓠꓯꓸˍ ꓟ ꓥ ꓡꓳ ꓐꓰ ꓢꓲ ꓒꓽ ꓬꓰ-ꓢꓴ ꓡꓰ ꓕꓱ ꓡꓱ ꓐꓯ ꓔ ꓟ ꓙꓳ ꓐꓷ꓿ ꓐꓯ ꓠꓲꓹ ꓫꓵˍ ꓟ ꓠꓬ ꓔꓱꓹ ꓜꓳꓽˍ ꓟ ꓔꓯ ꓣꓳ ꓬꓰ ꓠꓹ ꓡꓳ꓿ ꓔꓱꓹ ꓜꓳꓽˍ ꓟ ꓐꓯˍ ꓟ ꓠꓬ ꓮꓸ ꓫꓵ ꓔꓯ ꓐꓯˍ ꓥ꓿ ꓔꓱꓹ ꓜꓳꓽˍ ꓟ ꓐꓯˍ ꓟ ꓠꓬ ꓢꓴ ꓡꓰ ꓠꓬꓲꓸ ꓓꓻ ꓟ ꓟꓽ ꓙꓳ ꓠ ꓔꓱꓹˍ ꓟ ꓠꓯꓸꓼ ꓗꓪ ꓦꓰꓼ ꓠꓹ ꓟ ꓐꓱ ꓐꓯˍ ꓡꓳ꓿ ꓔꓯ ꓥꓳꓽ ꓐꓯˍ ꓠꓬ ꓢꓴ ꓡꓰ ꓟꓽ ꓔꓱꓹ ꓟꓽ ꓜꓳꓽˍ ꓟ ꓬꓰˍ ꓟ ꓔꓯ ꓕꓱ ꓟ ꓔꓯ ꓣꓳ ꓟꓸ ꓖꓶ ꓠ ꓗꓹ ꓡꓳ꓿ ꓕꓱ ꓟ ꓠꓬ ꓟꓽ ꓜꓳꓽˍ ꓟꓽ ꓔꓱꓹˍ ꓐꓰ ꓣꓳ ꓐꓯ ꓐ ꓡ ꓠ ꓗꓹ ꓡꓳ꓿ ꓔꓱ ꓥꓳꓽ ꓐꓯˍ ꓠꓬ ꓖꓳ ꓓꓱ ꓔꓲꓹ ꓒ ꓬꓳ-ꓦ ꓡꓰ ꓪꓸ ꓔꓲ ꓩꓴ ꓡꓲꓽ ꓔꓯ ꓐꓯˍ ꓟ ꓡꓰ ꓐꓰ ꓕꓲ ꓡꓰ ꓣꓳ ꓥ ꓟꓲ ꓐꓯ ꓠ ꓗꓹ ꓡꓳ꓿ ꓖꓳ ꓟ ꓡꓰ ꓐꓰ ꓕꓲ ꓡꓰ ꓣꓳ ꓚꓲ ꓛꓬ ꓥ ꓟꓲ ꓔꓱꓹˍ ꓟ ꓠꓯꓸꓼ ꓗꓪ ꓦꓰꓼ ꓠ ꓗꓹ ꓡꓳ꓿ ꓞꓳ ꓤ ꓔꓯ ꓪꓽ ꓒꓵꓽ ꓖꓶˍ ꓠꓬ ꓔꓱꓹ ꓔꓱꓹ ꓖꓶ ꓠ ꓗꓹ ꓡꓳ꓿ ꓪꓽ ꓒꓵꓽ ꓮꓽ ꓙꓵ ꓐꓲ ꓟꓽ ꓖꓶ ꓕꓱ ꓡꓱ ꓬꓰˍ ꓠꓬ ꓣꓳ ꓥ ꓟꓲ ꓟꓽ ꓔꓱꓹˍ ꓟ ꓗꓷ ꓡꓰˍ ꓥꓳ꓿ ꓟꓽ ꓔꓱꓹˍ ꓟ ꓠꓬ ꓙꓱꓽ ꓙˍ ꓟ ꓣꓱꓽ ꓛꓰ ꓟꓽ ꓟꓶ꓿ ꓮ ꓡꓲꓳ ꓐꓯ ꓠꓬ ꓢꓴ ꓔꓯ ꓠꓬꓲꓸ ꓓ ꓟ ꓥ ꓟ ꓪꓴꓸ ꓠꓬꓲ ꓠꓲ ꓥ ꓡꓳ꓿ ꓢꓴ ꓔꓯ ꓠꓬꓲꓸ ꓞꓹ ꓢꓴ ꓠꓬ ꓙꓱꓽ ꓙˍ ꓟ ꓟꓽ ꓟꓶ ꓐꓰ ꓢꓲ ꓒꓽ ꓬꓰ-ꓢꓴ ꓡꓰ ꓐꓯˍ ꓡꓳ꓿ ꓖꓳ ꓟ ꓪꓴꓸ ꓠꓬꓲ ꓠꓲ ꓣꓳ ꓠꓬ ꓢꓴ ꓔꓯ ꓠꓬꓲꓸ ꓞꓹ ꓟ ꓠꓯꓸꓼ ꓗꓪ ꓐꓰ ꓡꓲꓹ ꓙꓵ ꓠꓹ ꓟ ꓐꓱ ꓬꓰ ꓠꓹ ꓟ ꓡꓰ ꓟꓽ ꓞꓲ꓿ ꓣꓳ ꓠꓬ ꓣꓳ ꓚꓲ ꓛꓬ ꓥ ꓟꓲ ꓢꓴ ꓔꓯ ꓠꓬꓲꓸ ꓓ ꓟ ꓟꓽ ꓬꓰ ꓠꓹ ꓟ ꓐꓱ ꓬꓰ ꓠꓬꓲˍ ꓡꓳ꓿ ꓕꓱ ꓟ ꓔꓯ ꓠꓬꓲꓸ ꓠꓬꓲ ꓣꓳ ꓔꓯ ꓟꓸ ꓖꓶ ꓡ ꓟ ꓥ ꓡꓳ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓠꓬ ꓫꓱꓸ ꓤ ꓟ ꓟꓬꓱꓽ ꓬꓰ ꓠꓹ ꓟ ꓐꓱ ꓥ ꓟꓲ ꓐꓯˍ ꓡꓳ꓿ ꓢꓴ ꓔꓯ ꓫꓱꓸ ꓤ ꓠ ꓗꓹ ꓡꓳ꓿ ꓢꓴ ꓔꓯ ꓬꓲꓻ ꓙ ꓔ ꓙ ꓠ ꓗꓹ ꓡꓳ꓿ ꓕꓱ ꓡꓱ ꓥ ꓡꓳ꓿ ꓕꓱ ꓟ ꓬꓰ ꓠꓬꓲˍ ꓡꓳ꓿ ꓖꓳ ꓡꓱ ꓥ ꓟꓲ ꓫꓱꓸ ꓤ ꓟ ꓐꓯˍ ꓟ ꓠꓯꓸꓼ ꓗꓪ ꓠꓬ ꓒꓴ ꓤ ꓫꓵꓻ ꓤ ꓖꓶ ꓓꓰꓽ ꓗ ꓬꓲꓻ ꓙ ꓔ ꓙ ꓓꓰꓽ ꓗ ꓠꓲ ꓫꓱꓸ ꓤ ꓣꓳ ꓐꓯ ꓟꓽ ꓙꓲ꓿ ꓮ ꓡꓲꓳ ꓐꓯ ꓠꓬ ꓕꓱ ꓟ ꓠꓬ ꓬꓲ ꓪꓽ ꓔꓯ ꓐꓲ ꓡꓰ ꓝꓲˍ ꓟ ꓗ ꓡꓰ ꓫꓵꓽ ꓥ ꓟꓲ ꓙꓳˍ ꓡꓳ꓿ ꓖꓳ ꓟ ꓪꓴꓸ ꓠꓬꓲ ꓠꓲ ꓣꓳ ꓫꓱꓹ ꓤ ꓐꓯ ꓕꓯ ꓠꓽ ꓠꓲ ꓬꓲ ꓪꓽ ꓔꓯ ꓕꓲ ꓠꓬꓲ ꓡꓰ ꓕꓲ ꓠꓬꓲ ꓬꓰˍ ꓟ ꓟꓬꓱꓽ ꓗꓪ ꓐꓰ ꓡꓲ ꓙꓲ ꓐ ꓡ ꓠꓹ ꓟ ꓐꓰ ꓥ ꓟꓲ ꓣꓳ ꓬꓰ ꓠ ꓗꓹ ꓡꓳ꓿ ꓫꓱꓹ ꓤ ꓐꓯ ꓕꓯ ꓠꓽ ꓠꓲ ꓮ ꓡꓲ ꓫꓵꓽ ꓥ ꓬꓲ ꓪꓽ ꓔꓯ ꓒꓴ ꓖꓶˍ ꓟ ꓡꓰ ꓟꓽ ꓥ꓾ ꓫꓸ ꓢꓴ ꓟꓶꓽ ꓢꓴ ꓔꓯ ꓒꓴ ꓖꓶˍ ꓟ ꓓꓰꓽ ꓟꓽ ꓥ꓿ ꓬꓲ ꓪꓽ ꓔꓯ ꓮ ꓡꓲ ꓢꓷꓸ ꓔꓬ ꓓꓴ ꓥ꓾ ꓮ ꓡꓲ ꓢꓷꓸ ꓪꓴꓽ ꓡ ꓟꓴ ꓡ ꓠ ꓬꓰ ꓓꓴ ꓥ꓾ ꓮ ꓡꓲ ꓢꓷꓸ ꓢꓷꓸ ꓠꓲꓹ ꓢꓷꓸ ꓡ ꓠ ꓬꓰ ꓓꓴ ꓥ ꓐꓯˍ ꓟ ꓬꓲ ꓚꓱꓹ ꓖꓳ ꓟꓶ ꓖꓶˍ ꓟ ꓠꓯꓸꓼ ꓗꓪ ꓬꓲꓻ ꓙ ꓔ ꓙ ꓒꓴ ꓤ ꓫꓵ ꓤ ꓥ ꓟꓲ ꓖꓳ ꓕꓲ ꓚꓱꓹ ꓗꓪ ꓬꓲꓻ ꓙ ꓔ ꓙ ꓕꓯ ꓢꓲ ꓠꓲ ꓟꓬꓽ ꓠꓬꓲ ꓙꓲ ꓖꓴ ꓙꓳˍ ꓟ ꓬꓲ ꓪꓽ ꓔꓯ ꓞꓲ ꓔꓯ ꓫꓬꓹ ꓑꓱ ꓐ ꓡ ꓟ ꓠꓬꓲ ꓙꓲˍ ꓟ ꓔꓬ ꓢ ꓟ ꓠꓯꓸꓼ ꓗꓪ ꓛꓲ ꓐ ꓡ ꓟ ꓕꓱ ꓡꓱ ꓫꓵꓽ ꓗ ꓡ ꓓꓴ ꓥꓳ꓿ ꓕꓱ ꓟ ꓠꓬ ꓢꓲ ꓒꓽ ꓬꓰ-ꓢꓴ ꓡꓰ ꓐꓯ ꓠꓲꓹ ꓫꓵˍ ꓟ ꓫꓱꓸ ꓤ ꓟ ꓚꓱꓹ ꓥ ꓡꓳ꓿ ꓖꓳ ꓟ ꓡꓰ ꓟꓽ ꓞꓲ ꓣꓳ ꓙꓲ ꓠꓲꓹ ꓠꓯꓸꓼ ꓗꓪ ꓥ ꓟꓲ ꓢꓯꓼ ꓕꓵꓼ ꓠ ꓗꓹ ꓡꓳ꓿ ꓙꓲ ꓠꓲꓹ ꓢꓯꓼ ꓕꓵꓼ ꓟ ꓡꓰ ꓐꓰ ꓕꓲ ꓡꓰ ꓟꓬꓱꓽ ꓥ ꓟꓲ ꓢꓯꓼ ꓕꓵꓼ ꓠ ꓗꓹ ꓡꓳ꓿ ꓬ-ꓗꓴ ꓕꓶ 12 ꓕꓱ 14 ꓝꓲꓸ ꓗꓪ ꓐꓰ 24 ꓝꓲꓸ ꓗꓪ ꓛꓲ ꓮ ꓡꓲ ꓐꓯ ꓥ ꓐꓯ ꓠꓬ ꓙꓲ ꓠꓲꓹ ꓙꓳ ꓡꓳ ꓐꓯ ꓢꓲ ꓬꓲˍ ꓟ ꓟꓬꓱꓽ ꓟꓽ ꓙꓳ ꓕꓯ ꓠꓽ ꓮꓸ ꓫꓵ ꓙꓲ ꓖꓴ ꓟꓽ ꓙꓳ꓿ ꓖꓳ ꓟ ꓙꓲ ꓠꓲꓹ ꓠꓬ ꓫꓵꓻˍ ꓟ ꓙꓲ ꓠꓲꓹ ꓥ ꓡꓳ ꓐꓰ ꓝꓲ ꓓꓴ ꓬ-ꓗꓴ ꓡꓰ ꓕꓱ ꓡꓱ ꓐꓯ ꓔ ꓟ ꓙꓳ ꓐꓷ꓿ ꓖꓳ ꓡꓱ ꓠꓬꓲ ꓙꓲ ꓠꓲꓹ ꓙꓲ ꓢꓴ ꓠꓬ ꓟꓬꓱꓽ ꓬꓰ ꓠ ꓔ ꓡꓳ꓿ ꓟꓬꓱꓽ ꓬꓰˍ ꓟ ꓐꓯˍ ꓟ ꓠꓯꓸꓼ ꓗꓪ ꓮꓸ ꓫꓵ ꓔꓯ ꓐꓯ ꓠꓲꓹ ꓫꓵˍ ꓥ ꓐꓯ ꓠꓬ ꓢꓴ ꓔꓯ ꓫꓱꓸ ꓤˍ ꓟ꓾ ꓢꓴ ꓔꓯ ꓬꓲꓻ ꓙ ꓔ ꓙˍ ꓟ꓾ ꓢꓴ ꓐꓰ ꓕꓲ ꓪꓺꓼ ꓫꓸ ꓕꓱ ꓡꓱ ꓧꓪ ꓟ꓾ ꓢꓴ ꓠꓲꓹ ꓟ ꓠꓯꓸꓼ ꓗꓪ ꓔꓳꓹ ꓜꓳꓽˍ ꓟ ꓔꓯ ꓫꓸ ꓙꓵ ꓟꓶꓽ ꓙꓲ ꓓꓴ ꓔꓳꓹ ꓜꓳꓽˍ ꓟ ꓔꓯ ꓣꓳꓽ ꓬꓲꓻ ꓙ ꓔ ꓙ ꓠꓹ ꓟ ꓐꓱ ꓶ ꓔꓯ ꓐꓯ ꓠꓲꓹ ꓫꓵˍ ꓟ ꓥ ꓡꓳ꓿ ꓫꓱꓸ ꓤ ꓟ ꓟꓬꓱꓽ ꓔꓯ ꓬꓰ ꓠ ꓔ ꓟ ꓔꓯ ꓐꓯ ꓠꓲꓹ ꓫꓵˍ ꓟ ꓥ ꓡꓳ꓿ ꓬꓲꓼ ꓤ ꓠꓬꓲ ꓤ ꓐꓴ ꓛꓲ ꓡ ꓟ ꓙꓲꓽ ꓗꓪ ꓥ ꓟꓲ ꓝꓮꓲ ꓕꓲ ꓧꓪ ꓠ ꓠꓽ ꓓꓴ ꓬꓰ ꓡꓯ꓿